Good evening, everybody. 18ꯂꯛ ꯁꯨꯕ state level Orange Festival ꯁꯤꯗ ꯂꯦꯡꯕꯤꯔꯤꯕ ꯄꯨꯝꯅꯃꯛ ꯊꯥꯒꯠꯆꯔꯤ, ꯑꯗꯨꯒ ꯑꯩꯒꯤ platform ꯑꯃꯈꯛ ꯄꯤꯕꯤꯕꯒꯤꯁꯨ ꯍꯥꯏꯅꯤꯡꯉꯥꯏ ꯂꯩꯇꯅ ꯊꯥꯒꯠꯆꯔꯤ꯫ ꯑꯗꯣ fansꯁꯤꯡꯒꯤꯗꯃꯛꯇ Christmas seasonꯁꯨ ꯅꯛꯁꯤꯜꯂꯛꯑꯦ, ꯑꯗꯨꯒ programꯁꯤꯒꯤ ꯃꯔꯛ ꯊꯠꯅ ꯃꯌꯥꯝꯒꯤꯗꯃꯛꯇ ꯑꯩꯅ entertainment ꯑꯣꯏꯅ ꯏꯁꯩ ꯑꯅꯤꯈꯛꯇꯪ ꯈꯨꯗꯣꯜ ꯇꯝꯖꯒꯦ꯫ ꯑꯍꯥꯟꯕꯁꯦ ꯑꯩꯒꯤ ꯃꯔꯤꯡ languageꯇ ꯇꯧꯒꯅꯤ꯫ Lastꯇ ꯄꯨꯟꯅ ꯇꯥꯃꯤꯟꯅꯕ ꯑꯉꯥꯡꯁꯨ ꯑꯍꯟꯁꯨ ꯂꯣꯏꯅ ꯇꯥꯃꯤꯟꯅꯕ ꯌꯥꯕ ꯈꯦꯔꯣꯝ ꯔꯩꯗꯥ ꯃꯅꯤꯄꯨꯔꯤ versionꯗ ꯑꯣꯏꯅ ꯁꯛꯆꯔꯛꯀꯦ꯫